hatu buru disum, ape hatu susani, chikete ma telang napa. ᱥᱟᱹᱨᱤ ᱥᱟᱹᱨᱤ ᱵᱟᱭ ᱢᱮ ᱟᱢᱟᱜ ᱡᱤᱵᱚᱱ ᱡᱩᱲᱤ, ᱥᱟᱹᱨᱤ ᱥᱟᱹᱨᱤ ᱵᱟᱭ ᱢᱮ ᱟᱢᱟᱜ ᱡᱚᱦᱟᱨ ᱜᱮ ᱥᱟᱱᱟᱢ ᱦᱟᱠᱟᱱᱰᱚ ᱢᱤᱥᱤ ᱠᱚ, ᱫᱤᱥᱚᱢ News YouTube channel ᱯᱟᱭ ᱛᱮᱜᱮ ᱟᱯᱮ ᱥᱚᱢᱟᱱ ᱠᱚᱜᱮ ᱮᱞᱟ ᱫᱟᱨᱚᱢ᱾ ᱡᱩᱲᱤ ᱠᱚ, ᱮᱥᱩᱜᱮ ᱱᱚᱜᱚᱫ ᱥᱤᱵᱤᱞ ᱞᱚᱜᱛᱮ, ᱛᱟᱢᱟᱫᱩᱢᱮᱝ ᱞᱚᱜᱛᱮ, ᱟᱵᱚ ᱫᱤᱥᱚᱢ ᱛᱟᱞᱟᱨᱮ ᱦᱩᱡᱩᱜ ᱵᱟᱴᱟ ᱠᱟᱱᱟ ᱪᱤᱨᱜᱟᱹᱞ Production Official YouTube channel ᱯᱟᱭ ᱛᱮᱜᱮ ᱱᱟᱢᱟ ᱦᱚ album video ᱫᱤᱨᱟᱝ ᱢᱤᱰᱚ ᱦᱩᱡᱩᱜ ᱵᱟᱴᱟ ᱠᱟᱱᱟ, ᱡᱚ ᱠᱤ video ᱫᱤᱨᱟᱝ ᱞᱩᱛᱩᱢ ᱦᱩᱵᱟᱭᱮᱱᱟ ᱟᱯᱮ ᱦᱟᱛᱩ ᱮᱥᱩ ᱥᱟᱱᱤᱝ᱾ ᱡᱩᱲᱤ ᱠᱚ, ᱱᱤᱱᱟ ᱫᱚ traditional ᱞᱚᱜᱛᱮ ᱟᱵᱚ ᱦᱟᱛᱩ ᱨᱮ ᱪᱤᱞᱠᱮ ᱜᱟᱲᱟ ᱯᱟᱨᱚᱢ ᱚᱸᱰᱚ ᱵᱩᱨᱩ ᱯᱟᱨᱚᱢ ᱥᱮᱯᱮᱫ ᱦᱟᱯᱟᱱᱩᱢ ᱠᱤᱱ ᱱᱟᱯᱟᱢ ᱛᱤᱭᱟ, ᱚᱸᱰᱚ ᱟᱹᱠᱤᱱ ᱞᱚᱜᱛᱮ ᱯᱭᱟᱨ ᱦᱩᱵᱟ ᱛᱤᱭᱟ᱾ ᱮᱱ ᱥᱤᱠᱵᱟᱹᱞ ᱞᱚᱜᱛᱮ ᱱᱮᱱ ᱱᱟᱢᱟ ᱦᱚ album video ᱫᱤᱨᱟᱝ ᱨᱮ ᱫᱟᱢᱟᱫᱩᱢᱮᱝ ᱞᱚᱜᱛᱮ ᱫᱩᱨᱟᱝ ᱫᱚ ᱮᱥᱩᱜᱮ ᱱᱚᱜᱚᱫ ᱥᱤᱵᱤᱞ ᱟᱭᱢᱚᱜ ᱛᱟᱱᱟ ᱡᱩᱲᱤ ᱠᱚ᱾ ᱮᱱᱫᱚ ᱡᱩᱲᱤ ᱠᱚ, ᱱᱮᱱ ᱱᱟᱢᱟ ᱦᱚ album video ᱫᱤᱨᱟᱝ ᱨᱮ featuring hero ᱞᱮᱠᱟ ᱛᱮᱜᱮ ᱟᱥᱤᱥᱟᱱ ᱫᱟᱫᱟ ᱛᱤᱠᱤᱱ ᱜᱮ ᱢᱮᱱᱟᱜ ᱟᱹᱠᱤᱱᱮ᱾ Featuring heroine ᱞᱮᱠᱟ ᱛᱮᱜᱮ ᱫᱩᱞᱟᱨᱤ ᱛᱤᱭᱳ ᱢᱟᱭ ᱛᱤᱠᱤᱱ ᱜᱮ ᱢᱮᱱᱟᱜ ᱟᱹᱠᱤᱱᱮ᱾ Singer ᱞᱮᱠᱟ ᱛᱮᱜᱮ ᱫᱚ ᱟᱥᱤᱥᱟᱱ ᱫᱟᱫᱟ ᱛᱤᱠᱤᱱ ᱜᱮ ᱫᱩᱨᱟᱝ ᱛᱮᱰᱮ ᱟᱹᱠᱤᱱ ᱞᱚᱜ ᱛᱮᱜᱮ female singer ᱞᱮᱠᱟ ᱛᱮᱜᱮ ᱮᱥᱩᱜᱮ ᱱᱚᱜᱚᱫ ᱥᱤᱵᱤᱞ ᱠᱤᱱ ᱫᱩᱨᱟᱝ ᱛᱮᱰᱮ ᱱᱤᱨᱢᱚᱞ ᱠᱤᱥᱠᱩ ᱢᱟᱭ ᱛᱤᱠᱤᱱ ᱜᱮ, ᱡᱚ ᱠᱤ ᱟᱵᱚ ᱦᱚ album industry ᱨᱮ best studio RS Home Studio ᱨᱮ ᱱᱮᱱ ᱫᱩᱨᱟᱝ ᱫᱚ recording ᱟᱹᱠᱤᱱᱮ ᱫᱟᱢᱟᱫᱩᱢᱮᱝ ᱞᱚᱜᱛᱮ᱾ Director ᱞᱮᱠᱟ ᱛᱮᱜᱮ ᱫᱚ ᱱᱚᱨᱮᱱᱫᱨᱚ ᱞᱚᱜᱛᱮ ᱟᱥᱤᱥᱟᱱ ᱛᱤᱠᱤᱱ ᱜᱮ ᱢᱮᱱᱟᱜ ᱟᱹᱠᱤᱱᱮ᱾ Choreographer ᱞᱮᱠᱟ ᱛᱮᱜᱮ ᱫᱚ ᱱᱚᱨᱮᱱᱫᱨᱚ ᱵᱟᱨᱞᱟ ᱛᱤᱠᱤᱱ ᱜᱮ choreography ᱛᱮᱰᱮ, ᱡᱚ ᱠᱤ ᱮᱥᱩ ᱵᱟᱲᱤᱝ ᱜᱮ ᱠᱤᱱ choreography ᱛᱮᱰᱮ ᱱᱮᱱ ᱱᱟᱢᱟ ᱦᱚ album video ᱫᱩᱨᱟᱝ ᱨᱮ᱾ ᱫᱚ ᱡᱩᱲᱤ ᱠᱚ, ᱱᱮᱱ ᱱᱟᱢᱟ ᱦᱚ album video ᱫᱩᱨᱟᱝ ᱨᱮ ᱯᱟᱭᱴᱤᱠᱮᱱ actor actress ᱠᱚᱞᱟᱠᱟᱨ ᱠᱚ ᱮᱥᱩ ᱮᱥᱩ ᱵᱤᱛᱤᱭᱮᱢ, ᱪᱤᱱᱟᱜ ᱢᱮᱱᱪᱤ ᱮᱥᱩ ᱜᱮ ᱠᱚ ᱢᱮᱦᱱᱚᱛ ᱛᱟᱨᱟ ᱱᱮᱱ ᱱᱟᱢᱟ ᱦᱚ album video ᱫᱩᱨᱟᱝ release ᱞᱟᱹᱜᱤᱫ ᱟᱵᱚ ᱥᱚᱵᱮ ᱢᱟᱱ ᱠᱚᱛᱟ ᱟᱵᱚ ᱛᱟᱞᱟᱢᱟᱞᱟ ᱨᱮ᱾ ᱮᱱᱫᱚ ᱡᱩᱲᱤ ᱠᱚ, ᱟᱵᱚ ᱥᱚᱵᱮ ᱢᱟᱱ ᱠᱚᱜᱮ ᱮᱥᱩ ᱜᱮ support ᱵᱚ ᱮᱢᱟ ᱠᱚᱣᱟ᱾ ᱥᱚᱝᱥᱠᱨᱤᱛᱤ ᱯᱚᱨᱚᱢᱯᱚᱨᱟ ᱟᱭᱟᱨ ᱛᱮ ᱤᱰᱟᱹ ᱞᱟᱹᱜᱤᱫ ᱟᱵᱚ ᱦᱚ album industry ᱨᱮ ᱯᱟᱭᱴᱤ ᱛᱮᱱ ᱠᱚᱞᱟᱠᱟᱨ artist ᱠᱚ᱾ ᱮᱱᱫᱚ ᱡᱩᱲᱤ ᱠᱚ, ᱱᱮᱱ video ᱨᱮ ᱱᱤᱢᱤᱱ ᱜᱮ, next ᱚᱸᱰᱚ ᱢᱤᱰᱚ update video ᱮᱞᱟ ᱫᱟᱨᱚᱢ ᱞᱮᱠᱟ ᱛᱮᱜᱮ ᱞᱤᱧ ᱦᱩᱡᱩᱜᱮ᱾ Video ᱞᱮᱞ ᱠᱮᱫ ᱪᱤᱞᱠᱟ ᱵᱚ ᱟᱭᱫᱟ ᱠᱮᱫᱟ, ᱮᱱᱫᱚ ᱡᱩᱠᱟ ᱵᱚ comment ᱱᱚᱜ ᱛᱟ comment box ᱨᱮ᱾ Channel ᱨᱮ ᱱᱟᱣᱟ ᱵᱚ ᱦᱩᱡᱩᱜ ᱠᱟᱱᱟ ᱨᱮᱫᱚ channel ᱡᱩᱠᱟ ᱵᱚ subscribe ᱱᱚᱜ ᱛᱟ, bell icon ᱡᱩᱠᱟ ᱵᱚ ᱴᱤᱲᱤᱝ ᱱᱚᱜ ᱛᱟ᱾ ᱱᱮᱞᱚᱜ ᱛᱮᱜᱮ ᱟᱹᱞᱤᱧ ᱯᱟᱭ ᱛᱮᱜᱮ ᱚᱸᱰᱚ ᱢᱤᱥᱮ ᱤᱠᱤᱨ ᱡᱤᱵᱚᱱ ᱛᱮᱜᱮ ᱥᱤᱵᱤᱞ ᱡᱚᱦᱟᱨ᱾